2022-ᒥ ᐅᑭᐅᖅᑕᑐᒥ ᑕᑯᒥᓇᖅᑐᓯᐅᑎᓂᒃ ᑲᑎᒍᑎᖃᕐᓂᒃ ᒪᓂᔨᒍᑕᐅᔪᖅ ᐊᑦᔨᒌᙱᑦᑐᓂᒃ. ᑐᓴᕐᓂᔮᖅᑎᓯᔨᓄᑦ ᑕᑯᒥᓇᖅᑐᓕᕆᔨᓄᑦ ᐱᓇᓱᐊᕈᑦᓯᐅᑎᒥᒃ ᐱᑐᑦᓯᒪᔪᒥᒃ ᐃᓚᐅᔪᓄᑦ ᑕᖅᑲᓕᒫᒥ. ᓅᑦᑎᕆᑲᑦᑕᕆᐊᓕᐹᓗᒃ ᐱᐅᒃᑯᑎᓂᒃ ᐱᔾᔪᑎᒋᑦᓱᒍ ᐱᓇᓱᐊᖃᑎᖃᕐᓂᑎᓐᓄᑦ Circumpolar North-ᑯᓄᑦ ᐊᒥᓱᐃᓂᒃ ᓄᓇᓕᕐᔪᐊᓂᒃ ᐅᖄᕋᑦᑕ ᐊᒻᒪᓗ ᐊᑦᔨᒌᙱᑦᑐᓂᒃ ᓄᓇᖃᑎᒌᙱᑦᑐᓂᒃ ᑲᓇᑕᒥ. ᐊᒻᒪᓗ ᓯᕗᓪᓕᐸᐅᔾᓕᖃᑦᑕᓚᐅᖅᑐᒍᑦ ᓄᐃᑕᑦᓯᓯᐊᕈᒪᑦᓱᑕ ᐱᒍᑦᓯᒍᑎᕗᓐᓂᒃ, ᓇᑭᑦ ᐱᓯᒪᓗᓚᐅᕐᒪᖔᑕ ᐊᑐᓂᑦ. ᐊᑐᓂ ᑕᑯᑦᓴᐅᑎᑕᕗᑦ ᑕᑯᓚᐅᑦᓯᐊᓗᑎᒃ ᐊᒻᒪᓗ ᐅᐱᒋᔭᐅᓪᓗᑎᒃ ᑕᑯᑦᓴᐅᑎᑦᓯᔨᓂᒃ ᑕᑯᒥᓇᖅᑐᓕᐅᕐᓂᑯᑦ. ᐱᓇᓱᓚᐅᖅᑐᑎᑕᐅᓚᐅᕐᒪᑦ Yukon ᑕᑯᒥᓇᖅᑐᓕᐅᖅᑯᑎᖏᑦᑕ ᐱᓯᒪᓗᒧᑦ Yukon ᑲᕙᒪᖓᓄᑦ ᐊᒻᒪᓗ ᑲᓇᑕᒥ ᑲᑎᖓᓕᖏᓐᓄᑦ. ᑖᒃᑯᐊ ᐱᖓᓱᐃᖑᑦᓱᑎᒃ ᐱᓇᓱᐊᖃᑎᒋᓪᓚᕆᓚᐅᖅᑕᕗᑦ ᐃᓄᐃᑦ ᑕᑯᒥᓇᖅᑐᓕᐅᖅᑏᑦ ᑐᙵᕕᖏᑦ ᓴᙱᔭᐃᑦᑐᑦ. ᐊᓪᓚᓯᒪᔪᓕᐅᓚᐅᕐᒪᑦ ᑕᑯᕈᒪᙳᐊᕋᓛᖅᑕᒃᑲᓂᒃ ᑕᑯᒥᓇᖅᑐᓕᐊᕆᔭᐅᓯᒪᔪᓕᒫᓂᒃ ᑲᓇᑕᓕᒫᒥ. ᑕᑯᕈᒪᑦᓱᒋᑦ ᑕᑯᒥᓇᖅᑐᓕᐊᕕᓂᖏᑦ ᐊᒻᒪᓗ ᐱᓇᓱᐊᖃᑎᒋᓪᓗᒋᓪᓗ. ᐊᒻᒪᓗ ᐊᑐᓂᑦ ᓄᓇᓕᕐᔪᐊᑦ ᑭᒃᐊᑐᖅᑎᒋᓚᖓᓚᖏᑦ ᓂᕈᐊᖅᑎᓱᒋᑦ. ᐊᑐᓂᑦ ᓄᓇᓕᕐᔪᐊᑦ ᑭᒃᐊᑐᖅᑎᓕᐅᖅᓯᒪᓚᐅᕐᓗᑦ ᐊᑦᔨᒌᙱᑦᑐᓂᒃ. ᐊᓪᓚᓯᒪᔪᓂᒃ ᓄᐃᑦᓯᖃᑦᑕᓱᑕ ᑭᓯᐊᓂ ᑭᒃᐊᑐᖅᑏᑦ ᐊᖏᖅᑳᖃᑦᑕᕆᐊᓖᑦ ᐊᓪᓚᓯᒪᔭᑦᑎᓂᒃ ᐊᒻᒪᓗ ᒪᓐᓃᖃᑦᑕᒥᑦᓱᑎᒃ ᐊᑎᕐᓂᒃ. ᓇᓪᓕᑳᖃᑦᑕᓚᐅᕐᓗ ᑕᑯᒥᓇᖅᑐᓕᐅᖅᑏᑦ ᐊᒻᒪᓗ ᑭᒃᐊᑐᖅᑎᖏᑦ. ᑕᕝᕙᓂ ᐊᕐᕌᒍᒥ ᑲᓇᑕᐅᑉ ᑲᑎᒪᔨᖏᑦ ᑕᑯᒥᓇᖅᑐᓕᕆᓂᕐᓄᑦ Yukon-ᓗ ᑲᕙᒪᖓᓄᑦ ᑲᔪᓯᑎᑦᓯᔨᐅᖃᑕᐅᔪᑦ ᐱᖓᔪᐊᓐᓂ ᐅᑭᐅᖅᑕᑐᒥ ᑕᑯᒥᓇᖅᑐᓯᐅᑎᓂᒃ ᑲᑎᒍᑎᖃᕐᓂᒥᒃ Whitehorse, Yukon-ᒥ. ᐃᓂᕆᓚᖓᓚᖏᓪᓗ ᓈᒻᒪᓈᖅᓯᒪᑎᕋᓱᐊᖅᓱᒋᑦ ᑕᑯᒥᓇᖅᑐᓕᐅᓕᕈᑎᒃ. ᐃᓂᖃᖅᑎᑕᐅᓚᐅᕐᓗᒍᑦ Kwanlin Dun ᐃᓕᖅᑯᓯᕆᓕᕆᖓᓂ ᓄᐃᑕᑦᓯᓱᑕ ᐅᖅᐱᓂ ᓯᓚᒥ ᐊᒻᒪᓗ ᐊᑦᔨᒌᙱᑦᑐᓄᑦ ᐱᓱᑦᓱᑎᒃ ᕿᒥᕐᕈᕕᒻᒥᒃ. ᑖᒃᑯᐊᑦᑕᕋ ᐱᖓᓱᐃᑦ ᐊᖏᔫᑎᓪᓗᒋᑦ ᐃᓂᓕᐊᕆᓚᐅᕋᒃᑲ ᑕᑯᒥᓇᖅᑐᓕᐅᕐᓂᒃ ᐱᓇᓱᐊᖅᑕᐅᒍᓐᓇᖁᓪᓗᒍ. ᓇᓪᓕᖏᓐᓂ ᓄᓇᓕᕐᔪᐊᓂᑦ ᐅᖄᕕᑕ ᒫᓂ? Oh my gosh. ᑕᑕᒥᐹ, ᐅᑯᐊ ᐃᓚᐅᓚᐅᕐᓗᑦ Norway, Finland, Iceland, Greenland, Canada, Alaska, ᓵᒥ ᓄᓇᓕᕐᔪᐊᖏᓐᓂ, ᐆᑦᑑᑎᒋᓪᓗᒍ Sweden. ᐊᒻᒪᓗᑦᑕᐅᖅ ᐊᑦᔨᒌᙱᑦᑐᑦ ᓄᓇᓖᑦ ᑲᓇᑕᒥ ᐱᓯᒪᔪᑦ, ᓄᓇᑦᓯᐊᕗᑦ, ᓄᓇᕕᒃ, ᓄᓇᕗᑦ, ᐃᓄᕕᐊᓗᐃᑦ, Northwest Territories, ᐊᒻᒪᓗ ᐊᓯᖏᑦ ᐊᓪᓚᐃᑦ ᓄᓇᓕᖏᑦ. And yeah, the Northwest Territories and other Dene communities. ᑭᖑᓪᓕᒥ ᑕᑯᓐᓇᓚᐅᔪᒻᒥᒐᑦᑎᒍ ᓱᓇᓗᑲᙳᐊᓂᒃ ᐊᒡᒐᒥᓄᑦ ᐱᙳᐊᑲᐃᔪᑦ ᐱᒋᐊᖅᐱᓕᑎᑦᓯᔪᑦ ᑕᑯᓐᓇᑎᑦᓯᓱᑎᒃ ᑐᖓᓕᖏᓐᓂ ᑕᑯᓐᓇᑕᐅᔪᖃᓚᖓᓕᕐᒥᑎᓪᓗᒍ. Thank you guys so much. You're a good crowd. ᑕᒐ ᐃᓚᐅᔪᑦ ᐊᓯᐊᓂ ᑕᑯᓐᓇᑎᑕᐅᓯᒻᒥᔪᑦ. ᐃᓅᓯᖃᖃᑎᒋᙱᑕᒥᓂᒃ ᓇᖅᑯᓂᕋᕈᓯᖏᑦ ᓵᒥᒃᑯᑦ ᐅᖃᐅᓯᖓ ᓛᑉ, ᓛᑉ ᓄᓇᖅ, ᓛᑉ ᕼᐃᖕᒥᒃ, ᑖᒃᑯᐊᓕᒫᑦ ᐅᖃᐅᓰᑦ ᓇᖅᑯᓂᓪᓚᕆᐅᔪᑦ ᑕᐃᒪᐃᑦᑐᑰᕆᐊᑐᙱᑐᒍᑦ. ᖃᓄᐃᑦᓴᙱᓪᓚᖓ ᐊᓈᓇᑦᓯᐊᑦ ᐅᖃᐅᓯᕕᓂᖓᓂᑦ ᓇᖅᑯᓂᐅᒻᒪᑦ. ᑭᓯᐊᓂ Swedish-ᒥ ᖁᐱᕿᕇᒃᑯᑎ ᐅᖃᖅᑕᐅᒍᓯᖓ ᓕᒃᓛᑉ. ᓵᒥᑦᓴᔭᐅᑦᓱᖓ ᑲᑭᓐᓂᑖᓚᐅᔪᕗᖓ ᐃᓅᓕᕐᕕᓯᐅᑦᓱᖓ ᐊᕐᓇᐅᖃᑎᒐᓂ ᓂᖏᐅᓱᖃᓲᖑᓂᕋ ᐱᑦᔪᑎᒋᑦᓱᒍ. Tattoo for my birthday. Och de här pengarna går inte ens till oss förstås. De jävla fittorna trollar bort cashen till britterna eller något, så ingen hundralappen fått en krona vägrar de skona sista minnesmärket när de sätter sin plan i verket och snart växer inget mer. Inga fler barn kommer få skåda vare sig en skog eller i hagen för dagen det närmar sig med stora steg och alla som teg kommer gråta sina kinder våta. Och då ska inte vi förlåta. De ska skämmas. Stämmas för varje damm som skulle dämmas, för varje träd du vill fälla, från varje plats du vill spränga kommer det tränga fram tusen röster. Everyone doing okay? This little ADHD needs to ᑕᑯᒥᓇᖅᑐᓕᐅᖅᑎᐅᓂᑦᑎᓄᑦ ᐊᒻᒪᓗ ᑕᑯᒥᓇᖅᑐᓕᐅᖅᑎᓄᑦ ᐃᓂᖃᕐᓂᖓᓄᑦ ᐊᒻᒪᓗ ᑎᒥᐅᓗᖁᑎᐅᑦᓱᑕ ᐃᓕᖅᑯᓰᖅᑕᐅᓂᕐᒥᒃ ᑐᑭᖃᙱᓚᖅ. ᐃᓂᓪᓚᑎᑦᓯᒪᓪᓚᕆᖅᑯᒍᑦ ᐊᐅᓚᕈᓯᒃᑯᑦ ᐊᒻᒪᓗ ᑕᐃᒪᐃᒻᒪᑦ ᖃᓄᕐᓕ ᐃᓂᓕᐅᓲᖑᕕᑕ ᐊᑦᑕᓇᙱᑐᒥᒃ ᐅᕝᕙᓘᓐᓃᑦ ᖃᓄᖅ ᐊᑦᑕᓇᙱᑐᒥᒃ ᐃᓂᖃᖅᑎᓯᓚᖓᕕᑕ ᐃᓄᐃᑦ ᐅᖃᐅᓯᖏᑦ ᑐᓴᖅᑕᐅᒍᓐᓇᖁᓪᓗᒋᑦ. ᐅᖃᐅᓯᖏᑦ ᓱᒃᑯᑎᕆᓂᕐᒧᐊᓕᖓᑲᓗᐊᖅᐸᑕ ᐅᕝᕙᓘᓐᓃᑦ ᐅᖃᐅᓰᑦ ᓱᒃᑯᑎᕆᓂᕐᒧᐊᓕᖓᕆᐊᖃᖅᐸᑕ. ᖃᓄᖅ ᑕᐃᒪᐃᓕᖓᕈᓐᓇᖃ ᐅᐱᒍᓲᑎᐅᓗᑎᒃ ᐊᒻᒪᓗ ᐊᑦᑕᓇᙱᓗᑎᒃ ᐃᓱᒪᒋᔭᐅᓗᑦ ᑐᓴᖅᑕᐅᒍᓐᓇᖁᓪᓗᒋᑦ. ᐊᒻᒪᓗ ᑕᑯᒥᓇᖅᑐᓕᐅᖅᑎᐅᓱᓂ ᐱᔭᑦᓴᖃᖅᑐᒍᑦ ᐱᑦᔪᑎᒋᑦᓱᒍ ᐱᓇᓱᐊᓲᕗᑦ ᑭᐅᓚᐅᕈᑎᑦᓴᖃᕐᒪᑕᐅᓐᓃᑦ ᓇᓪᓕᐊᒍᑐᐃᓐᓇᖅ. ᐃᓂᐅᓗᑦ ᐊᑕᐅᓯᕐᒥᒃ ᑐᑭᒧᐊᖅᑎᓰᖃᕆᐊᖃᖅᑲ ᐊᒻᒪᓗ ᐊᒥᓱᓂᒃ ᐊᓐᓄᕌᖅᑎᓰᖃᕆᐊᓖᑦ. ᐊᒻᒪᓗ ᑕᑯᓐᓈᓛᖅᑕᐅᓲᓕᒫᑦ ᑐᑭᒧᐊᑦᑎᓰᔪᒧᑦ ᐃᒪᐃᓘᕐᓗᓯ ᓚᓚᐅᖃᑦᑕᓗᑎᒃ ᑕᖅᑲᓕᔮᕐᕕᐅᓲᑦ ᐃᓱᒪᒋᓗᒋᑦ ᐅᕝᕙᓘᓐᓃᑦ ᒪᕐᕉᓂᒃ ᑐᑭᒧᐊᑦᑎᓰᖃᕈᓐᓇᕿᑖ ᑐᑭᒧᐊᖅᑎᓯᒐᔭᖅᑑᓂᒃ ᐊᒻᒪᓗ ᐊᓐᓄᕌᖅᑐᐃᔨᖃᕈᓐᓇᕿᑖ ᐱᓇᓱᐊᕈᓐᓇᓂᖏᑦ ᐊᑦᔨᒌᙱᑑᑎᓪᓗᒋᑦ. ᐊᑑᑎᒍᓐᓇᑐᖅ ᑕᑯᒥᓇᖅᑎᓯᒐᓱᐊᕐᓂᑯᑦ ᐱᐅᒃᑯᑏᑦ ᐊᑐᖅᑕᐅᕆᐊᓪᓚᒍᓐᓇᑎᓪᓗᒋᑦ. ᐅᕝᕙᓘᓐᓃᑦ ᐊᑑᑎᒍᓐᓇᑎᒍᑦ ᐊᕙᑎᒥᒃ ᓱᒃᑯᑎᕆᙱᓂᖅᓴᓚᓂᒃ ᐃᓱᒪᒋᔭᐅᓗᓂᒃ. ᐃᓂᖃᖅᑎᓯᒍᓐᓇᕿᑖ ᑖᒃᑯᑎᒎᓇ ᖃᐅᔨᔭᐅᖃᑦᑕᑐᓂᒃ. ᖃᓄᖅ ᐱᐅᓯᖃᕋᔭᖅᑲ ᖃᐅᔨᒪᓕᖃᖅᐸᑦ ᐃᓂᐅᓗᒥᒃ ᑲᒪᓕᒥᒃ ᐊᒻᒪᓗ ᑭᙴᒪᒋᔭᐅᓕᕈᓂ ᑭᓯᐊᓂᐅᙱᑦᑐᖅ ᑐᙵᓱᑦᑎᓯᓂᒃᑯᑦ ᐊᒻᒪᓗ ᐅᒃᑯᐊᓯᓂᒃᑯᑦ. ᖃᐅᔨᒪᕕᑦ ᖃᓄᖅ ᐃᓚᐅᓕᖅᑎᓯᒍᓐᓇᕿᑕ ᓄᓇᖃᖅᑳᓯᒪᔪᑦ ᖃᐅᔨᒪᔭᖏᓐᓂᒃ ᐊᒻᒪᓗ ᖃᓄᖅ ᖃᐅᔨᒪᓚᕿᒻᒪᖔᑕ ᐊᒻᒪᓗ ᑕᑯᒥᓇᖅᑐᓕᐅᖅᑏᑦ ᐃᓂᖏᓐᓃᓕᕈᑦᑕ. ᑕᑯᒥᓇᖅᑐᓕᐅᖅᑎᐅᓱᑕ ᐱᔭᑦᓴᕆᕙᕗᑦ ᐊᓗᐃᓐᓇᕈᑎᒋᓪᓗᒋᑦ ᐃᓂᐅᓗᑦ ᐊᒻᒪᓗ ᐊᓗᐃᓐᓇᕈᑎᒋᓪᓗᒋᑦ ᑐᙵᕕᒋᔭᐅᓗᑦ. ᖃᓄᖅ ᑕᒐ ᑕᐃᒪᐃᒍᓐᓇᕿᑕ ᓲᓱᑦᓴᙱᑦᑑᓛᕈᓐᓇᐃᓗᑕ. ᐅᕝᕙᓘᓐᓃᑦ ᖃᓄᖅ ᐱᓇᓱᐊᖃᑎᒌᑦᑎᓯᒍᓐᓇᕿᑕ ᒥᓐᓂᓕᕋᐅᑎᐅᒍᓐᓇᐃᑎᓪᓗᒍ. ᐊᓕᐊᓲᑦ ᐃᓂᓕᐅᕆᒋᐊᒥᒃ ᐅᖃᓕᒪᖃᑎᒌᑦᓯᐊᓇᕐᒪᑦ ᒪᑐᐃᙶᓯᐊᖅᓱᓂ. ᐅᕝᕙᓘᓐᓃᑦ ᓇᒻᒥᓂᖃᙱᓂᐅᒻᒪᑦ ᐱᓇᓱᐊᖅᑕᐅᓂᖓᒍᑦ. ᐊᓕᐊᕆᔭᕋ ᐅᑭᐅᖅᑕᑐᒥ ᑕᑯᒥᓇᖅᑐᓕᐅᕐᓂᑯᑦ ᓄᐃᑕᑦᓯᓂᖃᖅᑎᓗᒍ, ᑲᑎᖃᑎᒌᖃᑦᑕᓲᖑᒐᑦᑕ ᐊᓪᓕᑐᖃᕇᒥ ᐊᒻᒪᓗ ᓯᑕᒪᖓᓂᑕᒫᑦ ᐅᖃᓕᒪᕈᑎᒋᒋᐊᓪᓚᑐᐃᓐᓇᓱᒍ. ᑐᑭᒧᐊᕈᑎᖃᖏᓐᓇᓕᒫᖃᑦᑕᓚᐅᕐᓗᑦ ᑭᓯᐊᓂ ᐃᓱᒪᕆᔭᕗᓐᓂᒃ ᑎᓕᔨᖃᑦᑕᒥᑦᓱᑕ ᐅᖄᕈᑎᒋᑦᓱᒋᑦ ᓄᐃᑎᕋᑦᓴᐃᑦ ᐊᒻᒪᓗ ᐱᕈᖅᐸᓪᓕᐊᕈᑎᒋᑦᓱᒍ ᑕᐃᑲᙵᑦ. ᐊᑕᐅᓯᑐᐃᓐᓇᒧᑦ ᐅᖃᐅᔾᔪᒐᓚᐅᙱᑦᑐᒍᑦ ᑕᐃᒪᐃᓘᕆᐊᖃᖅᑐᑎᑦ. ᐃᓱᒪᕆᔭᕗᑦ ᒪᓕᑦᓱᒋᑦ ᑲᑐᔾᔨᖃᑎᒌᑦᓱᑕ ᓈᒻᒪᓂᖅᐸᐅᓚᐅᕐᓗᖅ. ᐅᖃᐅᓯᕆᔭᑎᑦ ᐊᑐᕐᓂᖃᓪᓚᕆᑦᑐᑦ, ᐃᓄᕈᓪᑐᐃᓐᓇᐅᖏᓐᓇᕕᑦ, ᐱᔭᑦᓴᖃᕈᓪᑐᐃᓐᓇᙱᓪᓚᑎᑦ, ᓴᓇᕗᑎᑦ ᐃᓱᒪᒃᑯᑦ ᐊᑐᐃᓐᓇᕈᖅᑎᕗᑎᑦ, ᑕᒪᓐᓇᓗ ᐊᑐᕐᓂᖃᓪᓚᕆᑦᓱᓂ. ᐅᓪᓗᒥ ᐃᓱᒪᖅᑲᐅᓗᖓ ᓱᓇᒥᒃ ᑐᑭᓯᑦᓯᒍᑎᖃᓚᖓᕗᖓ ᐃᓕᓐᓂᒃ. ᐃᓱᒪᖅᑲᐅᓗᖓ ᐃᓕᓐᓂᒃ ᐅᓂᒃᑳᕕᖃᕐᓗᖓ ᐱᐊᕋᐅᑦᓱᖓ ᐅᓂᒃᑲᐅᓯᐅᓯᒪᓗᒥᒃ ᐅᕙᓐᓄᑦ, ᐅᓂᒃᑲᐅᓕᕈᑎᒋᓲᕋ ᐱᐊᕋᕐᓄᑦ ᐊᒻᒪᓗ ᒫᓐᓇᐅᓕᖅ ᐃᕐᖑᑕᒃᑲᓄᓪᓗ. ᐊᓈᓇᑦᓯᐊᖑᓕᖅᑐᖓ ᒫᓐᓇ. To my grandchildren, I'm a grandmother now. ᐆᓚ ᐃᓄᓕᖅᓯᒪᔪᖅ ᑖᑦᓱᒪ ᑕᓯᐅᑉ ᓴᓂᐊᓂ. ᐊᑖᑕᖓ ᑑᒪ ᐃᒫᑎᕆ ᐊᖏᔪᖅ ᐊᑦᓱᐃᑑᑦᓱᓂ ᑐᑦᑐᕌᐱᓐᓂᒃ ᐱᕈᖅᓴᐃᔨ. ᐆᓚᐅᑉ ᐊᓈᓇᖓ ᑲᑎᑦᑎᓯᔨᐅᓲᖅ ᐊᕐᓇᐅᓂᖏᓐᓂᒃ ᑐᑦᑐᕌᐲᑦ ᑰᑉ ᓴᓂᐊᓄᑦ ᐃᒻᒧᐃᔭᐃᕕᒋᖃᑦᑕᓱᒋᑦ. ᐊᒻᒪᓗ ᐆᓚ ᒪᒪᖅᓴᖃᑦᑕᓯᒪᔪᖅ ᐱᐊᕋᐅᑦᓱᓂ ᑐᑦᑐᕌᐱᐅᑉ ᐃᒻᒧᖓᓂᒃ. ᖃᐅᔨᒪᙱᓚᖓ ᓇᓪᓕᓯ ᐆᑦᑐᓚᐅᖅᓯᒪᕙ ᑐᑦᑐᕌᐱᐅᑉ ᐃᒻᒧᖓᓂᒃ? ᐆᑦᑐᓯᒪᕖᑦ? ᒪᒪᖅᑐᐹᓗᒃ, ᐃᒻᒧᓯᐊᐸᐅᔮᓗᒃ, ᐅᖅᓱᓕᑦᓯᐊᕋᑕ ᐱᑕᑦᓴᓕᐊᐱᐅᓛᖅᓱᓂ. ᐳᐃᔨᐅᑉ ᐃᒻᒧᖓ ᓲᖑᓂᖅᓴᐅᒥᔫᒐᓗᐊᖅ ᑐᑦᑐᕌᐱᐅᑉ ᐃᒻᒧᖓᑕ ᓴᓂᐊᓂ. ᐆᓚᐅᑉ ᒪᒪᕆᔭᖓ. ᐊᖏᓕᕙᓪᓕᐊᓱᓂ. So sweet. It's only the seal that got fatter milk than the reindeer. ᐆᒪᔪᕐᓂᐊᖃᑦᑕᓲᖅ ᐊᑖᑕᒥᓄᑦ, ᐊᑖᑕᑦᓯᐊᒥᓄᑦ, ᐊᒻᒪᓗ ᐊᖓᒥᓄᑦ. ᑕᑯᓐᓇᕋᒃᑯ ᐆᓚ ᐊᖏᓕᕙᓪᓕᐊᑎᓪᓗᒍ. Because I'm keeping my eyes ᐊᖏᓕᕙᓪᓕᐊᕋᒥ 17-ᓂᒃ ᐅᑭᐅᖃᓕᖅᑐᖅ. ᓂᐅᕕᕐᓂᐊᕕᓕᐊᖅᓱᓂ ᑕᐃᑲᓂ ᖁᑭᐅᑎᒥ ᑕᑯᓗᒃ ᐊᑭᓐᓇᒦᑦᑐᒥᒃ. ᐆᒪᔪᖅᓯᐅᕆᐊᒥᒃ ᖃᐅᔨᒪᔪᖅ. On the wall. ᓄᓇᒥᑦ ᖃᐅᔨᒪᔭᓕᒃ. ᖃᐅᔨᒪᔪᖅ ᓇᓪᓕᐊᓂᒃ ᐱᓐᓂᐊᓚᖓᒻᒪᖔᒻᒥ. ᐆᒪᔫᑉ ᐊᖓᔪᖅᐹᖓᓂᒃ ᐱᓐᓂᐊᑯᐊᓗᒻᒧᑦ ᓲᕐᓗ ᐆᓇᕿᔫᔮᒻᒪᕆᑦᑐᖅ ᓂᐊᖁᒃᑯᑦ. But then, one evening, it's a quiet evening. ᑭᓯᐊᓂᓗ ᓂᐸᐃᑦᑑᑎᓪᓗᒍ ᐅᓐᓄᓴᒃᑯᑦ ᑕᓯᐅᑉ ᓴᓂᐊᓂ ᓈᓚᐅᕋᖅᑐᖅ ᐊᕐᓇᒥᓂᒃ ᓯᓐᓂᓴᐃᑎᓪᓗᒍ ᓯᕗᓪᓕᐹᖓᓂᒃ ᐃᕐᓂᖓᓂᒃ. ᐊᒻᒪᓗ ᐃᒪᐃᓘᖅᑐᖅ. ᐊᓱᐃᓛᑦᓴᐅᑎᕆ ᓂᐸᖃᓯᐊᕿᕗᖅ. ᐊᖑᑎᒃ ᐊᖅᐸᖏᖅᑐᖅ ᖃᖅᑲᒧᑦ ᓇᐹᖅᑐᒧᑦ ᑐᕌᖅᓱᓂ, ᐊᒻᒪᓗ ᐆᓚᒥᒃ ᖃᐃᖁᓕᑦᓱᓂ. ᐊᒻᒪᓗ ᑕᐃᒐᓕᑦᓱᒍ ᐊᑎᖓ ᓄᐊᕕᒥᐅᑎᑐᑦ, ᐊᑦᓯᑕᐅᕈᓯᖓᑎᑐᑦ, ᐃᒪᐃᓕᔪᖅ ᐆᓪ ᑕᒻᓴᐅ. ᐆᓪ ᑕᒻᓴᐅ, ᐆᓪ ᑕᒻᓴᐅ. ᖃᐃᒋᐊᖃᖅᑐᑎᑦ. ᐆᒪᔪᓕᐊᓘᓕᕐᒪᑦ. ᐆᒪᔪᐊᓗᒃ ᓂᕆᔪᐊᓗᒃ ᓰᐱᖁᑎᕗᓐᓂᒃ ᐊᒻᒪᓗ ᐹᓐᓂᔪᐊᓗᒃ ᐆᒪᔪᖁᑎᕗᓐᓂᒃ. ᐃᓕᓐᓄᑦ ᐃᑲᔪᖅᑕᐅᒍᒪᔪᒍᑦ ᐊᒻᒪᓗ ᒫᓐᓇᓴᐅᑎᕆᒃ ᖃᐃᓗᑎᑦ. ᐆᓪ ᑕᒻᓴᐅᑉ ᐊᕐᓇᖓ, ᐆᓚᐅᑉ ᐊᕐᓇᖓ ᐊᓕᐊᓱᙱᑦᑐᖅ. ᐃᒪᐃᓕᑦᓱᓂ ᐅᖃᖅᑐᖅ, ᐊᐅᓪᓚᖁᙱᓚᕆᑦ. ᐃᑉᐱᓂᐊᕆᔭᕋ, ᐃᓱᐃᕆᔭᕋ. ᐊᒻᒪᓗ ᓴᕕᕋᔭᕐᒥ ᑐᓂᔭᐅᙳᓱᑦᑐᖅ ᐆᒪᔪᕐᓂᐊᓂᕐᒧᑦ ᐸᓐᓂᒥᒃ. ᐱᐅᓯᑦᓴᔭᕆᙱᑕᕗᑦ, ᑭᓯᐊᓂ ᐆᓚ ᐅᖃᖅᑐᖅ, ᐆᒪᔪᕐᓂᐊᑕᐅᒍᒪᔪᓄᑦ ᑯᐊ ᐅᕙᓐᓄᑦ. ᐊᐅᓪᓚᕆᐊᖃᖅᑐᖓ, ᒪᖃᐃᒍᒪᓂᖓ ᓇᓪᓕᐅᑎᕗᖅ. ᑕᐃᒪ ᐊᐅᓪᓚᖁᖅ. ᒪᓕᑦᑎᖃᓲᖑᒐᓗᐊᖅᓱᓂ ᒧᔅᑕᒥᒃ, ᑭᓯᐊᓂ ᒫᓐᓇᐅᑎᓪᓗᒍ ᕿᒻᒥ ᑕᖃᔪᖅ, ᐃᑎᒪᖏᓪᓗ ᐋᓐᓂᐊᓱᑎᒃ, ᑕᐃᒪᐃᒻᒪᑦ ᐊᓇᕐᕋᓯᒪᓯᔪᖅ. ᐆᓚ ᐆᒪᔪᖃᐅᑎᓕᐊᕆᐊᒃᑯᑦ ᓯᑐᓵᖅᑐᖅ ᐊᒻᒪᓗ ᑐᒥᓯᔪᖅ ᓄᑕᐅᙱᑦᑐᓂᒃ ᑐᓴᓯᑦᓱᒋᓪᓗ ᓇᐹᖅᑐᑎᒍᑦ. Yes, it's one of the old ones, but it's ᓄᓇᔭᕐᓄᑦ ᑎᑭᐅᑎᒐᒥ ᑕᑯᒍᓐᓇᓯᔭᖓ. ᐋᕼᐊ, ᐅᑭᐅᕆᓐᓂᐹᕈᓇ ᑭᓯᐊᓂ ᐊᕐᓇᖅ ᐊᖏᔫᑦᓱᓂᓗ. ᑲᐃᓪᓗᐊᓱᓂ ᓰᐱᒥᑦ, ᑕᐅᓄᖓ ᓄᓇᔭᕐᓄᑦ ᐊᒻᒪᓗ ᓴᐅᔭᔪᖅ ᐆᒪᔪᖅᑕᕕᓂᕐᒥᓂᒃ. ᑭᓯᐊᓂ ᓈᒻᒪᓈᑦᓯᐊᑐᖅ ᐊᓄᕆᒃ ᐆᒪᔫᑉ ᐅᖓᑖᓂᖔᖅ ᐱᒻᒪᑦ ᓇᐃᒪᒍᓐᓇᕋᒥᐅᒃ, ᑭᓯᐊᓂᓗ ᓇᐃᒪᔭᐅᖅᑲᔭᙱᓇᒥ. Get closer and closer. ᑕᐃᒪᐃᒻᒪᑦ ᖃᓂᓪᓕᑎᒍᓐᓇᓚᖓᕋᒥ ᖁᑭᐅᑎᒥᓂᒃ ᑎᒍᓯᕗᖅ ᐊᑐᐃᓐᓇᕈᖅᑎᓯᔪᖅ ᓴᐅᓪᓗᒐᕐᒥᓂᒃ. ᓰᖅᑯᕕᐊᓗᓚᐅᑲᑦᓱᓂ ᐹᒻᒪᑎᖅᑐᖅ, ᐅᔭᕋᐅᑉ ᐅᖓᑖᓂ ᐅᕐᓕᑐᓯᔪᖅ, ᑭᓯᐊᓂ ᑕᑯᑦᓯᐊᕈᓐᓇᖏᓐᓇᒥ ᐃᔨᒻᒥᓂᒃ ᐊᓪᓚᕆᐊᖄᓚᐅᑲᑦᓱᓂ. ᓱᒃᑲᑦᑐᐹᓗᒻᒥᒃ ᐊᓯᑦᔨᐊᕿᕗᖅ ᓯᓚ ᐃᑉᐱᒋᓯᒻᒥᔭᖓ. ᐊᓄᕆᒃᓴᕿᕗᖅ. And suddenly, something has changed. And he can feel it. ᑐᓄᖓᓃᖔᓯᑦᓱᓂᓗ ᓇᐃᒪᓚᐅᓕᖅᑯᖅ ᐊᒻᒪᓗ ᓇᓗᒋᔭᐅᒍᓐᓃᑐᖅ ᑖᕙᓃᒋᐊᖓ. And she can smell him. And she knows that he's there. ᓂᑯᕐᕋᓗᖅ ᓂᐅᕐᒥᓄᑦ ᒪᕐᕉᓄᑦ ᐊᒻᒪᓗ ᐊᖏᔪᐊᓗᕋᑕᖅ ᓂᙵᐅᒪᓂᖓ ᐃᑉᐱᓇᖅᑐᖅ ᕿᓂᖅᓱᓂᓗ ᑖᑦᓱᒥᖓ. ᓂᓪᓕᑐᓚᑦᓱᓂ. And he knows that this is the ᖃᐅᔨᒪᓕᖅᑐᖅ ᐃᑉᐱᕈᓱᑦᓯᐊᕆᐊᖃᕆᐊᒥᒃ. ᐹᒻᒪᖓᑐᐃᓐᓇᖏᓐᓇᑐᖅ ᖁᑭᕆᐊᓚᖓᕋᒥᐅᒃ, ᖁᑭᕆᐊᓚᖓᓚᖓ ᐅᐸᐃᓯᑉᐸᑦ ᑭᓯᐊᓂ. ᐊᑯᓂᕋᓛᖅ ᐅᑕᖅᑭᓱᓂ ᐊᖁᕕᐊᓪᓗᖁᖅ. She drops down. ᖃᐅᔨᒪᙱᕆᐊᓪᓗᑑᓛᖅᓱᓂ ᓇᒧᙵᕋᓱᐊᕐᒪᖔᒻᒥ ᑭᓯᐊᓂ ᓂᙵᑐᐹᓘᕋᒥ ᓂᑯᕕᕆᐊᓪᓚᖁᖅ ᓂᓪᓕᕆᐊᓪᓚᓱᓂ. And then she ᑕᐃᒪ ᐸᖓᓕᓯᕗᑦ ᑕᓴᒧᖓ ᐊᖑᑎᒧᑦ ᑐᕌᓯᑦᓱᓂ ᐱᓐᓂᐊᓯᑦᓱᒍ. ᑕᐃᒪ ᓇᓪᓕᐅᑎᕗᑦ ᑐᖁᓂᑦᓴᖓ ᐊᖑᑎᐅᑉ. He's laying down. ᐹᒻᒪᖓᑦᓱᓂ ᑐᕌᖅᑎᓕᖅᑯᖅ ᐅᑕᖅᑭᓱᓂ. ᐊᓂᖅᑎᕆᑦᓯᐊᙱᑦᑐᒪᕆᐅᓕᖅᑐᖅ ᑭᓯᐊᓂ ᑐᕌᖅᑎᖏᓐᓈᑐᖅ ᖃᓂᓕᓯᐊᕆᔭᖓ. ᒪᕐᕋᖅ ᐊᒻᒪᓗ ᐃᒪᖅ ᓯᖅᐹᕿᑦᓯᐊᑐᐃᓐᓇᖅᑐᖅ ᐊᕙᑎᓕᒫᖓᓂ. And when she's about ᖃᓂᓕᓯᐊᑐᐊᕐᒪᑦ ᐊᓂᕐᓂᖓᓂᒃ ᓇᐃᒍᓐᓇᑲᓵᑦᓴᒪᕆᓕᕋᒥ ᓯᒃᑭᑎᑦᓯᕗᖅ. Pulls the trigger. ᑭᓯᐊᓂ ᖁᑭᐅᑎᖓ ᓯᒃᑭᖏᓪᓚᖅ. ᐃᒪᐃᓕᑐᐃᓐᓇᑐᖅ. ᑭᓕᒃ. ᓱᙱᓚᖅ ᑭᓯᐊᓂ ᑖᓐᓇ ᐊᕐᓇᖅ ᐋᓐᓂᑎᕆᔪᖅ ᐃᑎᒪᒥᓄᑦ ᐹᑦᓱᕈᓗ ᓂᙵᐅᒪᕋᒥ ᐃᒻᒥᓂᒃ ᐊᖑᑎᒃ ᓴᐳᒻᒥᕈᑎᖃᕋᓱᑦᑐᖅ ᖁᑭᐅᑎᒥᓂᒃ ᑭᓯᐊᓂ ᓲᖑᓗᐸᐅᓛᓗᖅ. ᑯᑭᒻᒥᓄᑦ ᒥᖏᑎᖅᑳᑐᖅ ᑕᐃᒪ ᑭᒍᑎᖏᓐᓂᒃ ᐃᑉᐱᕈᓱᓂᐊᓕᕋᒥ ᐅᓕᑲᑦᑕᖓᑎᒍᑦ ᑐᐃᖓᑎᒍᑦ. She hits him with her claws, and he can feel her teeth going through his jacket and into his shoulder. ᕿᒪᐃᕆᐊᖃᑦᑕᕋᓗᐊᖅᓱᓂ ᑭᓯᐊᓂ ᐹᖏᓐᓈᑑᖅ ᑮᔭᐅᑦᓱᐃᓪᓗ ᑯᓪᓗᒃᑯᑦ ᐅᖃᖅᓱᐃᓪᓗ, "ᐋ, ᑯᓪᓗᕋ!" ᐅᕆᐊᖅᓱᒍ ᓄᓇᒧᑦ ᐹᖏᓐᓇᓱᓂᓗ ᑕᑯᓗᐊᒃᑯᐊᓗᒻᒧᑦ. ᐃᓱᐊᓂ ᖁᖏᓯᖓᑎᒍᑦ ᑐᓄᓱᖓᒍᑦ ᑎᒍᑦᓱᒍ ᐊᓕᑦᓯᕗᖅ ᐅᕕᓂᖓᓂᒃ ᓄᓚᖏᓐᓂᓗ. ᓂᐊᖁᓕᒫᖓᑎᒍᑦ ᐊᓕᑦᓱᒍ ᖁᑉᐸᓕᒫᖓ ᑕᑯᖅᑲᓚᐃᖁᑦᓱᒍ. ᐅᖅᑯᐃᓐᓇᕆᐊᕕᓕᖅᓱᓂ ᐃᒻᒥᓐ ᑐᑭᓯᓕᖅᑐᖅ ᑐᖁᙳᐊᑦᓴᕆᐊᖃᕆᐊᖃᕐᓂᒥᓂᒃ. ᑕᐃᒪ ᑲᑕᑉᐳᖅ ᐊᒻᒪᓗ ᑐᖁᙳᐊᑦᓴᓯᑦᓱᓂ. ᐹᓐᓂᖏᓐᓈᓚᐅᑲᑦᓱᓂ ᑮᑲᑦᑕᓱᒍ ᑭᓯᐊᓂ ᐊᐅᓚᙱᒪᕆᓕᕐᒪᑦ ᑐᖁᖓᙳᐊᑐᖅ ᖃᐅᔨᑦᓴᕋᑕᓕᖅᑐᖅ. ᑐᖁᖓᖅᑰᒻᒪᑦ. ᓴᐅᔨᑐᐃᓐᓇᕆᐊᖃᓚᖓᓕᕋᒥᐅᒃ ᑖᓐᓇ ᐊᖑᑎᒃ ᖃᓄᐃᒍᓐᓇᐃᖁᖅ. ᕿᒪᑦᓱᒍ ᑖᓐᓇ ᐊᖑᑎᒃ ᓄᓇᓚᐅᓂᕐᒨᓱᓂ ᐊᒡᒐᓯᕗᖅ ᓴᐅᔨᕕᑦᓴᒥᓂᒃ. ᐊᒡᒐᓕᖅᑎᓗᒍ ᐊᐅᓚ ᑐᐸᓪᓘᒥᓯᕗᖅ ᖃᐅᔨᒪᑦᓱᐃᓪᓗ ᐱᓚᖓᒐᒥᐅᒃ ᐱᕕᑦᓴᕆᐊᓪᓚᖅ. ᐊᑕᐅᓯᐊᕆᐊᓪᓚᓗᖓ ᐱᕋᓱᐊᕈᓐᓇᖏᓐᓈᑕᕋ. Ovlla has come to his senses. ᖁᑭᐅᑎᒃ ᖃᓂᑦᑑᒻᒪᑦ ᑎᒍᒋᐊᑐᐃᓐᓇᕆᐊᖃᖅᓱᓂᐅᒃ. Only one more chance. The gun is so close that it's possible. ᑭᓯᐊᓂ ᓯᕗᓪᓕᒥ ᑕᑯᒋᐊᖅᑳᕈᒪᕋᒥ ᓄᓚᕐᒥᓂᒃ ᐊᒻᒪᓗ ᐅᕕᓂᕐᒥᓂᒃ ᐅᑎᖅᑎᓯᒋᐊᖅᑳᑐᖅ ᓂᐊᖁᕐᒥᓄᑦ ᐋᖅᑭᓯᐊᕋᓱᑦᓱᒋᒃ. Places it nicely. ᐊᓪᓚᕆᐊᖅᑳᓱᓂ ᐊᐅᒻᒥᒃ ᐃᔨᖏᓐᓃᑐᒥᒃ ᑕᑯᓐᓇᖏᓐᓈᓱᒍᓗ ᑖᓐᓇ ᑭᓯᐊᓂ ᐅᐸᓘᒪᓗᖅ. ᑎᒍᓯᓕᕆᕗᖅ ᖁᑭᐅᑎᒥᓂᒃ. ᑎᒍᑦᓱᒍ ᓱᒃᑲᐃᑑᑦᓱᓂ ᐊᒻᒪᓗ ᐃᓗᓕᑐᕆᐊᓯᒻᒥᔭᖓ ᖁᑭᐅᑎᐅᑉ ᓴᒃᑯᓴᓚᖓᓂᒃ ᐃᓚᖃᖅᑎᓗᒍ ᐅᖅᓱᒥᒃ ᓴᒃᑯᓕᐊᖓ. ᖁᑭᐅᑎ ᓴᒃᑯᑕᖃᓕᕆᕗᖅ. ᒫᓐᓇ ᐅᑕᖅᑭᑐᐃᓐᓇᓯᔪᖅ. ᐅᑕᖅᑭᕗᑦ ᓱᓕ. And he's waiting. ᐅᖅᑯᐃᓇᖑᓱᑦᑐᖅ ᐊᐅᖏᔭᖅᓯᒪᓗᐹᓘᓕᕋᒥ. ᑭᓯᐊᓂ ᐊᒡᒐᒥᓂᒃ ᐅᓚᕌᐱᐅᑉ ᖄᖓᓅᖅᓯᕋᒥ ᑐᕌᖅᑎᓯᕆᐊᓪᓚᓯᔪᖅ ᖁᑭᐅᑎᒥᓄᑦ. ᑕᐃᒪ ᑕᑯᓐᓇᕋᒥᐅᒃ ᐱᔭᕇᖅᑐᖅ ᐊᒡᒐᑕᒥᓂᒃ, ᓂᑯᕕᑦᓱᓂ ᑕᑯᓐᓇᓕᕆᕗᖅ ᐊᖑᑎᒥᒃ. Once more. And then he can see that she ᐃᖅᓯᓈᕿᕕᕆᙱᓱᒍ ᖃᐅᔨᒪᕋᒥ ᐱᒌᖅᓯᒪᕋᒥᐅᒃ. And watches him once more. This time she doesn't roar because she knows that she has got him. ᓱᒃᑲᐃᑦᑐᒥᒃ ᐱᓱᓯᒋᐊᓯᕗᖅ ᐅᐸᓯᑦᓱᒍ ᐊᖑᑎᒃ. Slowly against him. And he's waiting. ᐅᑕᖅᑭᖏᓐᓇᑐᖅ. And she keeps coming closer. ᖃᓂᓪᓕᕙᓪᓕᐊᑐᐃᓐᓇᑐᖅ, ᖃᓂᓪᓕᕙᓪᓕᐊᑕᐅᕋᖅᓱᓂ. This time he's waiting. ᐅᑕᖅᑭᖏᓐᓇᑐᖅ ᐃᑉᐱᓂᖏᓐᓂᓕᒫᒥᓂᒃ ᐊᓂᕐᓂᖓᓂᒃ ᐊᒻᒪᓗ ᓱᕐᓕᐊᖓᓂ ᑮᓇᖓᑕ ᓴᓂᐊᓂ. ᓴᓗᑦᓱᓂ ᖃᓂᓪᓕᑐᐊᖅᐸᑦ ᑭᓯᐊᓂ ᓯᒃᑭᑎᑦᓯᓕᕆᕗᖅ ᓱᑭᐅᑎᒥᓂᒃ. And this time, ᒫᓐᓇᓕ ᓱᑭᐅᑎᖓ ᐊᑐᕈᓐᓇᓯᐊᓕᕆᕗᖅ, ᑖᓐᓇᓗ ᓄᑮᖅᐳᖅ ᓇᓪᓚᓱᓂ. And she dies. ᑐᖁᒻᒪᑦ ᐊᖑᓇᓱᑦᑎᒪᕆᐊᓗᕉᖅᐳᖅ ᑖᓐᓇ ᐊᖑᑎᒃ. ᑭᓯᐊᓂ ᓱᓇᑭᐊᖅ ᐊᓯᑦᔨᑐᖅ. ᐃᓱᕐᕆᕈᓐᓇᐃᑐᖅ ᐊᑭᓕᐅᑎᑖᕆᕋᔭᖅᑕᒥᓂᒃ ᓴᕕᕋᔭᕐᒥᒃ ᐆᒪᔪᕐᓂᐊᓂᒃᑯᑦ. ᑭᓯᐊᓂ ᑲᔪᓯᑉ ᐃᑐᐃᓐᓇᑕᖓ. ᐅᑎᕆᕗᖅ ᐃᓚᒥᓄᑦ, ᐱᐊᕋᕐᒥᓄᑦ ᐊᒻᒪᓗ ᓯᑕᒪᕆᐊᓪᓚᓂᒃ ᕿᑐᕐᖓᑖᓛᖅᓱᓂ. ᑲᑎᓕᒫᖅᓱᕆ ᓯᑕᒪᐃᑦ ᐃᕐᓂᖏᑦ ᐊᒻᒪᓗ ᐊᑕᐅᓯᕐᒥᒃ ᐸᓂᐊᐱᐊᖅᓱᑎᒃ. ᐊᕐᓇᖓ ᐅᖃᖅᑐᖅ ᐃᒪᐃᓕᑦᓱᓂ, ᑕᒻᒪᓱᑎᒃ ᐱᓇᓱᐊᕐᓂᕕᓃᑦ ᐱᑦᔪᑕᐅᑎᓪᓗᒍ ᐃᓘᓐᓇᖏᓐᓂᒃ ᐊᓯᐅᔨᓯᒪᕗᑎᑦ. It is because your ways have been wrong that they lost them all. ᐃᓘᓐᓇᑎᒃ ᐃᕐᓂᖏᑦ ᐃᒫᖅᑐᕕᓃᑦ ᑰᓐᓂ, ᑕᓯᕐᓂ, ᐃᒪᖅᐱᒥ. In the rivers, in the lakes, in the fjords. And his little daughter ᐸᓂᐊᐱᐊ ᑕᑯᓐᓇᕋᑐᐊᖓ ᐱᖓᓱᓂᒃ ᐅᑭᐅᑐᐃᓐᓇᖃᖅᓱᓂ, ᐊᓂᕐᕋᒥᓃᑦᓱᓂ ᐃᓚᖃᖅᓱᓂ ᐊᓂᐊᐱᒻᒥᓂᒃ ᐅᓪᓗᐃᑦ ᐃᓚᖏᓐᓂ ᐊᓂᔪᕕᓂᖅ, ᑯᕼᐋᑎ ᐃᓪᓗᐊᐱᑦ ᐊᓂᕐᕋᖓ ᓇᐹᖅᑐᓄᐊᖅᑐᕕᓂᐅᑦᓱᓂ ᐊᓯᐅᔪᕕᓂᖅ. ᕿᓈᔭᖅᑕᐅᓚᐅᔪᖅ ᐱᓇᓱᐊᕈᓯᕐᓂ ᐊᒥᓱᓂ, ᐊᒥᓱᓂᒃ ᑕᖅᑭᓂᒃ ᕿᓈᔭᖅᓱᑎᒃ. ᓇᐅᓪᓘᓐᓃᑦ ᓇᕝᕚᓂᙱᑦᑐᖅ ᐸᓂᐊᐱᒻᒥᒃ. ᑕᐃᒪ ᐃᓄᑐᖃᐅᓂᕐᒧᑦ ᑎᑭᐅᑎᔪᖅ ᑖᓐᓇ ᐊᖑᑎᒃ. ᐊᒻᒪᓗ ᐊᑦᓱᐃᑦᑐᕐᔪᐊᕌᓘᓕᖅᑐᕕᓂᖅ ᐊᖑᑎᒃ ᐆᓚ. ᓴᑉᐱᒥᐅᑕᑖᖅᑐᕕᓂᖅ ᐃᓕᑕᕆᔭᐅᒍᑎᒥᒃ ᐊᑕᓂᐊᓗᒻᒥᑦ ᐱᔪᒥᑦ, ᐆᒪᔪᖅᓯᒪᓂᖓᓄᑦ ᐊᕙᑏᑦ ᑕᓪᓕᒪᑦ ᐅᖓᑖᓄᑦ ᐆᒪᔪᑐᖃᔭᕐᓂᒃ. ᑭᓯᐊᓂ ᐃᓚᒥᓂᒃ ᐊᓯᐅᔨᓯᒪᔪᖅ. But still he has lost his family. ᐃᓄᑐᐊᕕᓂᐹᓗᒃ ᐃᓅᕈᓐᓇᐃᕋᔭᕈᓂ. When he dies, ᐅᑭᐅᖃᓕᖅᑐᖅ ᐊᐃᑎᒐᓛᓂᒃ. ᑖᓐᓇᑕᕋ ᐅᓂᒃᑲᐅᕕᒍᑎᒋᓲᒐ ᐱᐊᕋᒃᑲᓄᑦ ᐅᕋᕌᓘᑉ ᓴᓂᐊᓅᕐᓂᑕᒫᑦ. ᑖᓐᓇ ᐊᖑᑎᒃ ᐆᓚ ᐃᓅᓯᒪᔪᖅ 200 ᐊᕐᕌᒍᐃᑦ ᐊᓂᕈᖅᓯᒪᓕᖅᑐᑦ. Lived here 200 years ago. ᕿᑐᕐᖓᖃᕐᓂᕈᓐᓇᐃᑐᖅ ᑭᓯᐊᓂ ᓄᑲᖓ ᐱᐊᕋᖃᖅᑎᓗᒍ. ᑕᐃᒪ ᓄᑲᕋ ᐋᓐᑕᔅ ᐋᓐᓴ ᓯᕗᓪᓕᕆᔭᐅᕗᖅ ᕿᑐᕐᖓᑲᓄᑦ. ᑕᐃᒪᐃᒻᒪᑦ ᖃᐅᔨᒪᔭᐅᖁᔭᕋ ᕿᑐᕐᖓᑲᓄᑦ. So that's why I want them to know. ᐊᒥᓱᑦ, ᐊᒥᓲᕗᑦ ᐅᓂᒃᑲᐅᓰᑦ ᐆᓚᐅᑉ ᒥᑦᓵᓄᑦ ᐱᑦᔪᑎᒋᑦᓱᒍ ᐊᑕᐅᓯᑐᐃᓐᓇᐅᓂᙱᒻᒪᑦ ᐹᓯᒪᔭᖓ ᐊᑦᓴᖅ. ᐊᒥᓱᐃᓂᒃ ᐅᓂᒃᑲᐅᓯᒃᑕᖃᕐᒥᔪᖅ ᓴᕕᕋᔭᐅᑉ ᒥᑦᓵᓄᑦ, ᐃᔨᖅᑕᕕᓂᖓ ᐅᔭᕋᐃᑦ ᐊᑯᓐᓂᖏᓐᓄᑦ, ᓇᕝᕚᑕᐅᓚᐅᖅᓯᒪᙱᓚᖅ ᓇᐅᒧᓪᓘᓐᓃᑦ. ᐅᑭᐅᖅᑕᑐᒥ ᑕᑯᒥᓇᖅᑐᓕᐅᕐᓂᑯᑦ ᑕᑯᑦᓴᐅᔮᖅᑎᓯᓂᒃ ᐊᑦᔨᐅᙱᑦᑑᕗᖅ. ᐱᑦᔪᑎᒋᑦᓱᒍ ᐃᓘᓐᓇᑕ ᑲᑎᓲᖑᔪᒍᑦ ᓱᓇᐃᑦ ᐊᓐᓂᓇᖅᑑᒻᒪᖔᑕ, ᐅᖄᖃᑎᒌᒍᑎᒋᑦᓱᒍ ᐅᑭᐅᖅᑕᑐᒥᐅᖑᑦᓱᑕ. ᐊᒻᒪᓗ ᐊᑦᔨᒌᐸᓱᒌᖑᔪᒍᑦ ᐅᑭᐅᖅᑕᑐᒥᐅᓕᒫᖑᑦᓱᑕ. ᑕᐃᒪ ᐱᕕᑦᓴᖃᖅᑎᑕᐅᕆᐊᒥᒃ ᑕᐃᒪᐃᓕᐅᕈᓐᓇᓂᕐᒥᒃ ᑭᓯᐊᓂ ᐃᓚᐅᑎᓪᓗᒍ ᓇᓪᓕᖁᐊᕇᑦᑎᒋᐊᓕᒃ ᑕᑯᑦᓴᐅᑎᑦᓯᓂᒃ ᑕᑯᒥᓇᖅᑐᓕᐅᖅᑎᓂ. ᐃᓚᐅᑎᓪᓗᒋᑦ ᑎᒥᐅᔪᐃᑦ ᐊᒻᒪᓗ ᑲᕙᒪᒃᑯᑦ ᐊᒻᒪᓗ ᐃᓱᒪᒋᓗᒋᑦ ᒪᓕᒐᐃᑦ, ᐱᓇᓱᓐᓂᑯᓪᓗ ᐃᓱᒫᓘᑎᐅᔪᓂᒃ ᑭᙴᒪᑦᓯᕋᑦᑕ ᓴᐳᒻᒥᔨᐅᓂᐊᖅᑐᒥᒃ ᐊᑐᓂᒃ ᓴᐳᒻᒥᔭᐅᕆᐊᓕᓐᓂᒃ. ᑕᐃᒪ ᑲᑎᐅᑎᑐᐊᕋᑦᑕ ᐊᒻᒪᓗ ᐃᓱᒪᒋᔭᕗᓐᓂᒃ ᐅᖄᖃᑎᒌᖃᑦᑕᓱᑕ ᐊᐅᓚᑦᑕᕈᑎᐅᕆᐊᓖᑦ ᑐᓴᖅᑕᐅᕈᓐᓇᖁᓪᓗᒍ ᑲᔪᓯᓕᖅᑎᑕᐅᓗᓂ ᖃᓄᑭᐊᖅ ᑐᓴᐅᒪᖃᑎᒌᙱᑑᖃᑦᑕᓂᐊᙱᓐᓇᑦᑕ. ᐃᑉᐱᒋᔭᖃᓚᐅᔪᖓ ᐅᑭᐅᖅᑕᑐᒥ ᑕᑯᒥᓇᖅᑐᓕᐅᖅᑏᑦ ᓄᐃᑕᑦᓯᓂᖃᖅᑎᓗᒋᑦ ᐃᓘᓐᓇᑕ ᑲᑎᖃᑎᒌᓚᐅᔪᕋᑦᑕ ᐊᑦᔨᐅᙱᑦᑐᑎᒍᑦ ᐱᔪᓐᓇᐅᑎᑎᒍᑦ. ᐊᒻᒪᓗ ᑕᐃᒪᐃᑦᑐᕆᐊᓪᓚᓂᒃ ᐃᓱᒪᒋᔭᕋ ᐊᑐᕐᓇᓂᓕᐊᓘᕆᐊᖓ. Hey, man.